ꓥꓪ ꓧꓪꓽ ꓖꓳ ꓓꓱ ꓐꓰ ꓥꓪ ꓠꓲꓹ ꓟ ꓢꓰꓽ ꓐ ꓡꓰˍ ꓟꓲ ꓪꓴ-ꓢ ꓠꓬ ꓥꓪ ꓢꓰꓽ ꓪ ꓥ ꓡꓳ꓿ ꓕꓲ ꓞꓲꓼ ꓕꓲ ꓐ ꓟ ꓥꓪ ꓡꓰ ꓪ ꓠꓬ ꓬꓯꓼ ꓡꓰ ꓥꓳ꓿ ꓢꓰꓼ ꓔꓯ ꓟ ꓪꓴ-ꓢ ꓐꓰ ꓘꓶ ꓥ ꓡꓳ꓿ ꓬꓲꓼ ꓤ ꓠꓬꓲ ꓤ ꓐꓴ ꓣꓳ ꓧꓪꓽ ꓖꓳ ꓓꓱ ꓠꓬ ꓢꓰꓼ ꓐ ꓡꓰ ꓗꓴˍ ꓡꓳ꓿ ꓣꓳ ꓖꓳ ꓓꓱ ꓠꓬ ꓕꓲ ꓐꓹ ꓤ ꓡꓰ ꓥꓳ꓿ ꓣꓳ ꓮ ꓡꓲ ꓘꓶꓸ ꓞꓲ ꓢꓰꓼ ꓙꓳ ꓥ ꓟꓲ ꓕꓲ ꓠꓬ ꓙꓳˍ ꓠꓬ ꓡꓴ ꓡꓰˍ ꓥꓳ꓾ ꓢꓰꓼ ꓐ ꓡꓰˍ ꓥꓳ꓿ ꓣꓳ ꓠꓬ ꓦꓵꓻ ꓡ ꓕꓲ ꓡꓰ ꓮ ꓙ ꓙ ꓐꓰ ꓞꓲꓼ ꓪꓴ ꓡ ꓢꓲ ꓟꓳꓻ ꓡꓰ ꓔꓬ ꓡꓳ꓿ ꓮ ꓡꓲ ꓘꓶꓸ ꓐꓲ ꓢꓴ ꓥ ꓟꓲ ꓟꓽ ꓐꓲ ꓗꓷ ꓣꓱ ꓫꓵꓽ ꓬꓲ ꓝꓲ ꓞꓲ ꓡ ꓥꓳ꓿ ꓮ ꓡꓲ ꓘꓶꓸ ꓞꓲ ꓢꓰꓼ ꓙꓳ ꓫꓵꓽ ꓥ ꓟꓲ ꓢꓰꓼ ꓟꓽ ꓙꓳ ꓗꓷ ꓡꓰ ꓫꓵꓽ ꓬꓲ ꓙꓵꓻ ꓞꓲ ꓡ ꓥꓳ꓿ ꓣꓳ ꓢꓰꓼ ꓙꓳˍ ꓟ ꓠꓬ ꓕꓲ ꓐꓹ ꓤ ꓡꓰ ꓥꓳ꓿ ꓣꓳ ꓐꓲˍ ꓟ ꓟꓲ ꓕꓲ ꓐꓹ ꓤ ꓡꓰ ꓥꓳ꓿ ꓖꓳ ꓡꓱ ꓠꓬꓲ ꓣꓳ ꓢꓰꓼ ꓪ ꓠꓬ ꓪꓴ-ꓢ ꓡꓰ ꓥꓳ ꓐꓯˍ ꓟ ꓪꓴ-ꓢ ꓐꓯ ꓘꓶ ꓠꓬ ꓠꓬꓲꓸ ꓠꓬꓲ ꓠꓴˍ ꓐꓰ ꓥꓪ ꓐꓱ ꓥꓳ꓿ ꓮ ꓕꓯꓽ ꓟꓲ ꓡꓴ ꓡꓰ ꓟꓽ ꓗꓴˍ ꓟ꓾ ꓮ ꓕꓯꓽ ꓟꓲ ꓐꓲꓽ ꓡꓰ ꓟꓽ ꓗꓴˍ ꓟ ꓪꓴ-ꓢ ꓠꓬ ꓣꓳ ꓢꓰꓼ ꓪ ꓡꓰ ꓥꓳ꓿ ꓖꓳ ꓡꓱ ꓠꓬꓲ ꓚꓲ ꓛꓬ ꓢꓲ ꓠꓲ ꓚꓲ ꓛꓬ ꓢꓰꓼ ꓪ ꓔꓯ ꓡꓰ ꓕꓽ ꓦ ꓡꓱ꓿ ꓪꓴ-ꓢ ꓔꓯ ꓦ ꓡꓱ ꓠꓯꓹ ꓡꓳ꓿ ꓣꓳ ꓔꓯ ꓙꓳˍ ꓟ ꓮꓽ ꓙꓵ ꓠꓬ ꓟꓽ ꓐꓲ ꓝꓲ꓿ ꓮ ꓡꓲ ꓘꓶꓸ ꓞꓲ ꓢꓲ ꓠꓲ ꓓꓻ ꓫꓵꓽ ꓥ ꓟꓲ ꓥꓳꓽ ꓡꓰ ꓗꓴˍ ꓡꓳ꓿ ꓮ ꓡꓲ ꓘꓶꓸ ꓞꓲ ꓢꓰꓼ ꓙꓳ ꓫꓵꓽ ꓥ ꓟꓲ ꓓꓳꓽ ꓡꓰ ꓗꓴˍ ꓡꓳ꓿ ꓮ ꓡꓲ ꓘꓶꓸ ꓞꓲ ꓫꓴꓹ ꓫꓵꓽ ꓥ ꓟꓲ ꓐꓲꓽ ꓡꓰ ꓗꓴˍ ꓡꓳ꓿ ꓣꓳ ꓠꓸ ꓒꓬꓽ ꓡ ꓕꓯ꓾ ꓣꓳ ꓬꓲ ꓟꓽ ꓘꓴ ꓕꓯ꓾ ꓣꓳ ꓬꓲ ꓟꓽ ꓗꓴꓸ ꓕꓯ꓾ ꓣꓳ ꓢꓰꓼ ꓪ ꓠꓬ ꓮ ꓡꓲ ꓗꓪ ꓙꓰ ꓖꓴ ꓥꓳ ꓪ꓿ ꓮꓽ ꓙꓵ ꓠꓬ ꓮꓽ ꓔꓳ ꓥꓳ꓾ ꓬꓲ ꓖꓳ ꓥꓳ꓿ ꓖꓳ ꓡꓱ ꓠꓬꓲ ꓠꓬꓲꓸ ꓠꓬꓲ ꓗꓪ ꓐꓰ ꓪꓴ-ꓢ ꓔꓯ ꓦ ꓡꓱ ꓢꓲ ꓙꓰ꓿ ꓠꓴ ꓠꓬ ꓫꓵꓻ ꓟꓽ ꓓꓳ ꓫꓵꓽ ꓟꓽ ꓥ꓿ ꓕꓲ ꓠꓬꓲ ꓙꓳˍ ꓠꓬ ꓫꓵꓻ ꓥꓳ ꓕꓱ ꓟ ꓔꓯ ꓓꓴꓽ ꓙꓽ ꓔ꓿ ꓖꓳ ꓡꓱ ꓠꓬꓲ ꓪꓴ-ꓢ ꓡꓰ ꓣꓳ ꓢꓰꓼ ꓪ ꓥꓳ꓿ ꓬꓲ ꓡꓰ ꓣꓳ ꓢ ꓒꓬꓽ ꓖꓴ ꓥꓳ꓿ ꓮꓽ ꓙꓵ ꓢꓴ ꓢꓰꓼ ꓕꓳ ꓡꓯ꓿